ᐃᖃᐃᓕᓴᖃᑦᑕᕐᓂᖅ ᐅᕙᓐᓄᑦ ᐃᑲᔫᑎᖃᕐᒪᑦ ᖃᓄᑐᐃᓐᓇᖅ. ᓇᓗᓇᙱᑦᑐᖅ ᐃᑲᔫᑎᖃᕐᒪᑦ ᐃᓱᒪᒃᑯᑦ ᖃᓄᐃᙱᑦᑎᐊᕐᓂᕐᒥ ᐃᑲᔪᖃᑦᑕᖅᑐᖅ ᐅᕙᓐᓂᒃ ᐆᒻᒪᕆᓂᕐᒧᑦ ᐊᒻᒪ ᐃᑉᐱᓐᓂᐊᔾᔪᑎᒃᑲ ᑎᒥᒃᑯᑦ ᐃᖃᐃᓕᓴᕐᓂᕐᒧᑦ. ᐊᒻᒪ ᐃᑲᔪᖃᑦᑕᖅᑐᖅ ᐅᕙᓐᓄᑦ ᑐᕌᕈᑎᒋᓪᓗᒍ ᐆᒻᒪᕆᓐᓂᖅ ᐱᐅᔪᒥᒃ ᐊᒻᒪ ᖁᕕᐊᓇᖅᑐᖅ. ᖁᕕᐊᒋᓪᓚᕆᑦᑕᕋ ᑕᐃᒪᐃᓕᐅᕆᐊᖓ, ᐅᓪᓗᑦᓯᐊᕆᑐᐃᓐᓇᖅᑕᕋ ᐱᙳᐊᕐᕕᒻᒧᐊᕐᓗᓂ ᐱᙳᐊᖃᑎᖃᕆᐊᖅᑐᕐᓗᖓ ᐱᖃᓐᓇᕆᔭᓐᓂᒃ. ᒫᓐᓇ ᐱᙳᐊᖃᑕᐅᙱᒃᑯᕕᑦ ᐊᒻᒪ ᐃᓱᒪᔪᑎᑦ ᐱᙳᐊᕐᓂᕐᒥ? ᐊᑏ! ᐱᖃᓐᓇᕆᔭᖅ ᐱᖃᑎᒋᓗᒍ ᐃᒥᐅᑎᓯ ᓇᖅᓴᕐᓗᒋᑦ ᐃᖃᐃᓕᓴᕐᕕᓕᐊᕐᓗᑎᑦ ᐊᓯᐊᓗᒃ ᓄᖅᑲᐃᓗᒍ ᑐᓕᕈᑎᒃ ᐊᒻᒪ ᐃᒡᓚᖃᑎᖃᕐᓂᖅ. Volleyball ᖁᕕᐊᒋᔭᕋ ᐊᔪᕈᓐᓃᕋᒃᑯ ᐊᖏᕐᕋᕐᔫᒥᒋᔭᕋ ᑕᐃᑲᓂ. ᑕᐃᑯᖓᓲᖑᔪᖓ ᐃᓱᒫᓘᓗᐊᕈᓐᓃᕐᔪᑎᒋᓪᓗᒍ ᐊᒻᒪ ᐊᒃᓱᕈᖅᑐᖓ ᐱᙳᐊᖅᑐᖓ. ᐊᕐᓇᐃᑦ ᓄᓇᕗᒻᒥ ᐅᖃᐅᑕᐅᓲᖑᔪᖅ ᓂᕕᐊᖅᓯᐊᓄᑦ ᑐᕌᖓᙱᑦᑐᖅ ᐊᒻᒪ ᓂᕕᐊᖅᓯᐊᓄᑦ ᑐᕌᖓᓪᓗᓂ. ᑕᐃᒪᐃᒍᓐᓇᖅᑐᒍᑦ, ᖃᓄᐃᓕᐅᕈᓐᓇᖅᑐᒍᑦ. ᒪᒃᑯᑦᑐᓕᒫᓄᑦ ᓂᕕᐊᖅᓯᐊᓄᑦ ᓄᓇᕗᒻᒥ ᐃᓕᓐᓂᒃ ᐅᐱᕆᖁᕙᒋᑦ. ᑲᑉᐱᐊᓇᖅᑐᖅ ᐊᒻᒪ ᐊᑭᑦᑐᕋᐅᑎᓇᖅᑐᖅ ᐊᒻᒪ ᒥᑭᓗᐊᕐᓂᕋᖅᑕᐅᓂᐊᖅᑐᑎᑦ ᑭᓯᐊᓂ ᐃᓕᓐᓂᒃ ᓇᓗᓇᐃᖅᓯᓂᖅ ᐃᑉᐱᒋᓂᖅ ᖁᕕᐊᓇᕐᓂᖅᓴᐅᔪᖅ. Volleyball-ᖃᑕᐅᔭᕌᖓᒪ ᓲᕐᓗ ᐊᓂᑐᐃᓐᓇᖅᑰᔨᓲᖑᒐᒪ. ᖁᕕᐊᒋᓪᓚᕆᑦᑕᕋ ᐱᐅᔪᐊᓘᔪᖅ. ᓯᕗᓪᓕᖅᐹᒥ ᐃᓕᓴᐃᔨᐅᓪᓗᖓ volleyball-ᓂᕐᒥᒃ ᐊᒻᒪ ᐅᐱᓐᓇᖅᑐᖅ ᐊᑐᕐᓗᒍ ᐊᒻᒪ ᐱᓕᕆᐊᕆᒃᑲᓐᓂᕈᒪᓪᓗᒍᓪᓗ. ᐊᕐᓇᐃᑦ ᐱᙳᐊᕐᓂᕐᒥᒃ ᐱᙳᐊᖅᑎᓪᓗᒋᑦ ᓱᓐᓂᐅᒪᑦᑎᐊᖅᓯᒪᔪᑦ. ᑕᑯᓐᓇᖃᑦᑕᖅᓯᒪᒐᒃᑭᑦ ᐊᕐᓇᐃᑦ ᐹᔩᑦ ᐊᒻᒪ ᐊᒃᓱᕈᐃᓐᓇᖅᑐᑎᒃ ᓈᓴᐅᑏᑦ ᐊᑕᐅᓯᒧᑦ ᐊᑭᒪᓪᓗᑎᒃ ᓵᓚᒃᓴᖅᓯᒪᔭᖏᑦ. Badminton ᐱᙳᐊᕐᕕᐊᓂᒃ ᐊᕐᓇᐃᑦ ᐊᒥᓱᑲᓪᓚᓂᒃ ᓵᓚᒃᓴᖅᓯᒪᔪᑦ. ᐅᓪᓗᒥ ᑕᐅᑐᓚᐅᖅᑕᒃᑲ ᐱᙳᐊᖅᑎᓪᓗᒋᑦ ᒪᕐᕈᐃᓕᖓᔪᒃᑯᑦ ᐊᒻᒪ ᑕᑯᓪᓗᒍ ᐃᓚᒌᓂᖏᑦ ᐊᒻᒪ ᐃᑲᔪᖅᑎᒌᓂᖏᑦ ᐱᙳᐊᖅᑎᓪᓗᒋᑦ ᑕᒪᓐᓇ ᐱᒻᒪᕆᐅᔪᖅ. ᐱᙳᐊᕐᕕᒻᒦᑦᑎᓪᓗᖓ ᐊᒻᒪ badminton-ᒥᒃ ᐱᙳᐊᖅᑎᓪᓗᖓ ᐅᕙᓐᓄᑦ ᐊᑲᐅᒋᑦᑎᐊᕋᒃᑯ. ᐃᓗᒃᑯᑦ ᐊᑲᐅᓯᕚᓪᓕᖅᑐᖓ. ᐊᓂᖅᑎᕆᖅᑰᔨᓲᖑᔪᖓ ᓱᓇᑐᐃᓐᓇᕐᓂᒃ ᐃᓗᐊᓃᑦᑐᓂᒃ badminton-ᒥᒃ ᐱᙳᐊᓕᕌᖓᒪ. ᐅᖃᖃᑎᖃᕈᒪᒐᔭᖅᑐᖓ ᐊᕐᓇᒥ ᓇᒥᑐᐃᓐᓇᖅ ᓄᓇᕗᒻᒥ ᐅᖃᐅᑎᒐᔭᖅᑕᒃᑲ ᐱᙳᐊᖏᓐᓇᖁᓪᓗᒋᑦ ᐅᕝᕙᓘᓐᓃᑦ ᐱᙳᐊᖃᑦᑕᙱᑦᑐᑦ ᑎᓕᐅᕋᔭᖅᑕᒃᑲ ᐱᙳᐊᖁᓪᓗᒍ ᖁᕕᐊᓇᖅᑐᒻᒪᕆᐊᓘᒻᒪᑦ ᐊᒻᒪ ᑕᒪᓐᓇ ᐃᓕᓐᓄᑦ ᐱᐅᔪᒻᒪᕆᐅᓪᓗᓂ ᐃᓕᓐᓂᐊᕐᓗᒍ. ᖁᕕᐊᓇᖅᑐᖅ ᐊᒥᓱᓂᒃ ᐊᓯᐊᓂᒃ ᐃᓄᓐᓂᒃ ᑲᑎᖃᑎᖃᕈᓐᓇᕈᕕᑦ. ᐃᖅᑲᐅᒪᑦᑎᐊᓇᖅᑐᓂᒃ ᐱᓯᒪᔪᑎᑦ ᐃᓅᓯᓕᒫᒧᑦ. ᐆᒻᒪᕆᑦᑎᐊᕐᓂᒃᑯᑦ, ᐃᓅᓯᖃᕐᓂᒃ, ᐱᙳᐊᕐᓂᒃᑯᑦ ᖁᕕᐊᓱᒋᔭᐅᔭᕆᐊᓕᒃ. ᐊᒃᓱᐊᓗᒃ ᖃᐅᔨᖃᑦᑕᖅᓯᒪᓂᖅ 16-ᓂᒃ ᐊᑖᓂ ᐅᑭᐅᖃᖅᑐᑦ ᐊᕐᓇᐃᑦ ᑏᓇ ᖁᓪᓗᐊᓕᒃ ᑭᒡᒐᖅᑐᐃᓪᓗᓂ ᓄᓇᕗᒻᒥ ᒎᓗᒥᒃ ᑎᒍᓯᓪᓗᓂ badminton-ᒥᒃ. ᑕᒪᓐᓇ ᐱᒻᒪᕆᐅᒻᒪᑦ ᓄᓇᓕᑐᐃᓐᓇᐅᙱᑦᑐᓄᑦ ᑭᓯᐊᓂ ᓄᓇᕗᒻᒧᑦ, ᐃᒥᓄᑦ ᐊᒻᒪ ᐃᓚᖏᓐᓄᑦ. ᐊᖅᓴᒥᒃ ᐴᖅᓯᑲᑕᒍᒪᓲᖑᔪᖓ ᐊᒻᒪ ᐃᓯᒐᒃᑯᑦ ᐱᙳᐊᕈᒪᓲᖑᔪᖓ ᐊᕿᓂᕐᒥᒃ. ᐊᓕᐊᓇᐃᒋᖃᑦᑕᖅᑕᕋ ᐱᙳᐊᕐᓂᖅ ᓲᖃᐃᒻᒪ ᐃᖃᐃᓕᓴᖃᑦᑕᖅᑐᖓ ᓴᙱᓕᓴᓲᖑᓪᓗᖓᓪᓗ. ᐆᒻᒪᕆᓂᖅᓴᐅᓲᖑᔪᖓ ᐊᒻᒪ ᕿᑲᑐᐃᓐᓇᙱᑦᑐᖓ ᐊᖏᕐᕋᒥ. ᐃᖃᓪᓕᐊᓲᖑᔪᖓ ᐱᓱᕋᔭᑦᑐᖓ ᐱᖃᓐᓇᕆᔭᒃᑲᓗ ᐊᖁᒋᐊᖅᑐᓪᓗᖓ ᓄᓇᒧᑦ. ᐹᔨᐅᓯᒪᓕᕋᒪ 4 to 5 ᐊᕐᕌᒍᓂ ᑭᖑᓂᐊᓂ ᐊᒻᒪ ᐱᒋᐊᓕᓚᐅᖅᓯᒪᓪᓗᖓ ᐃᓕᓴᐃᔨᒐ ᐃᓕᓴᐃᔨᒋᓕᕋᒃᑯ ᐊᒻᒪ ᐊᓯᐊᓂ ᐆᑦᑐᕈᒪᓕᐅᓚᐅᕋᒪ. ᓱᓕᕆᐊᖅᓴᖃᕐᓗᓂ ᐊᖏᕐᕋᒥ. ᖃᑕᙳᑎᒃᑲ ᐊᒥᓱᐊᓗᐃᑦ ᐊᒻᒪ ᑕᑯᓐᓇᑦᑎᐊᕙᐅᒍᒪᓚᐅᖅᐳᖓ ᓄᖅᑲᖅᓯᒪᔭᓕᒫᓄᑦ ᐊᒻᒪ ᓱᕈᓯᓕᒫᓄᑦ ᐊᖏᕐᕋᓂ. ᓄᓇᕗᒻᒥᐅᑦ ᐊᕐᓇᐃᑦ, ᖃᓄᖅ ᒥᑭᓗᐊᕐᓇᓱᒋᒃᑲᓗᐊᕈᕕᑦ, ᓱᑲᐃᓐᓇᓱᒋᓗᐊᕈᕕᑦ, ᓴᙲᓐᓇᓱᒋᓗᐊᕈᕕᑦ, ᖃᓄᒐᓗᐊᖅ ᓄᖅᑲᖅᑎᑕᐅᒐᓱᒃᑲᓗᐊᕈᕕᑦ, ᓄᖅᑲᖅᑕᐃᓕᒋᑦ, ᐱᒐᓱᐃᓐᓇᕆᑦ, ᐃᒻᒥᓂᒃ ᓴᙲᑦᑎᓴᐃᓐᓇᕆᑦ, ᑭᓇᑐᐃᓐᓇᐅᒐᓗᐊᖅᐸᑦ ᐃᓕᓐᓂᐊᕈᓐᓇᖅᑐᖅ, ᐃᓕᑦᑎᒍᓐᓇᖅᑐᖅ, ᑎᒥ ᓴᙲᔫᒑᖓᑦ ᓄᑕᕋᑎᓐᓂᒃ, ᐃᓚᑎᓐᓂᒃ ᐃᑲᔪᕈᓐᓇᕋᕕᑦ, ᑖᒃᑯᐊ ᕿᑎᖃᑕᐅᑐᐃᓐᓇᕆᑦᓯ, ᖁᕕᐊᓱᖃᑎᒌᖃᑕᐅᒋᑦᓯ, ᐊᓃᖃᑕᐅᒋᑦᓯ ᐊᕐᓇᐅᔪᓯ ᓄᓇᕗᒻᒥ.